ꓙꓳ ꓑꓰ ꓪ ꓙꓲ-ꓢꓴ ꓔꓯ ꓧꓪꓸ ꓧꓪꓸ ꓐꓰ ꓐꓰ ꓒꓴ ꓡ ꓥꓳ꓿ ꓟꓲ ꓟꓲ ꓥ ꓟꓲ ꓢꓲ ꓡꓳ ꓬꓲꓻ ꓐꓱ ꓔꓯ ꓗꓴꓸ ꓙꓲ ꓙꓲꓳ ꓢꓲ ꓠꓬꓲ ꓬꓳ ꓪꓴ-ꓢ ꓐꓯ ꓘꓶ ꓗꓪ ꓙꓳˍ ꓟ ꓔꓯ ꓢꓳ ꓣꓴ ꓢꓲ ꓠꓬꓲ ꓟꓴ ꓙꓱꓽ ꓚ ꓟꓲꓽ ꓔꓯ ꓥ ꓟꓲ ꓢꓳ ꓣꓴ ꓔꓴ ꓥꓳ꓿ ꓢꓲ ꓡꓳ ꓬꓲꓻ ꓐꓱ ꓠꓽ ꓬꓲ ꓔꓯ ꓗꓪ ꓙꓲ-ꓣꓴ-ꓢ-ꓡꓱ ꓑ ꓕꓲ ꓗꓪ ꓙꓳˍ ꓟ ꓥ ꓡꓳ꓿ ꓮ ꓟꓶ ꓔꓯ ꓗꓪ ꓥꓪ ꓠꓲꓹ ꓟꓸ ꓖꓶ ꓔꓬ ꓟ ꓢꓲꓽ ꓢꓲꓽ ꓐꓰ ꓞꓳꓹ ꓦ ꓟ ꓔꓲ ꓔꓲ ꓟꓽ ꓥ꓿ ꓢꓲ ꓡꓳ ꓬꓲꓻ ꓐꓱ ꓙꓳˍ ꓔꓴ ꓥ ꓪ꓿ ꓮ ꓡꓲ ꓠꓲ ꓢꓲ ꓡꓳ ꓬꓲꓻ ꓐꓱ ꓔꓯ ꓗꓴꓸ ꓙꓲ ꓙꓲꓳ ꓢꓲ ꓠꓬꓲ ꓬꓳ ꓢꓳ ꓣꓴ ꓠꓹ ꓟ ꓐꓱ ꓶ ꓟꓲꓽ ꓬꓰ ꓓꓴ ꓥꓳ꓿ ꓮ ꓕꓯ ꓟꓽ ꓙꓲ ꓧꓶꓸ ꓕꓲ ꓗꓪ ꓣꓳ ꓓꓴ ꓓꓴ ꓤ ꓮ ꓐꓱ ꓢꓯꓸ ꓔꓲ ꓟ ꓔꓯ ꓗꓴꓸ ꓙꓲ ꓙꓲꓳ ꓢꓲ ꓠꓬꓲ ꓢꓲ ꓡꓳ ꓬꓲꓻ ꓐꓱ ꓔꓯ ꓓꓶꓽ ꓔꓳꓹ ꓫꓵꓽ ꓔꓯ ꓗꓴꓸ ꓙꓲ ꓙꓲꓳ ꓢꓲ ꓬꓳ ꓓꓴ ꓓꓴ ꓤ ꓔꓲ ꓟ ꓛꓳꓽ ꓠꓬꓲ ꓡꓰ ꓢꓲ ꓟꓳ꓿ ꓥ ꓪ꓿ ꓢꓲ ꓒꓽ ꓬꓰ-ꓢꓴ ꓐꓰ ꓬꓲ ꓛꓳ ꓑꓮꓲ ꓜꓲ ꓟ ꓐꓰ ꓕꓲ ꓡꓬ ꓬꓲ ꓪꓽ ꓢꓲ ꓡꓳ ꓬꓲꓻ ꓐꓱ ꓗꓪ ꓛꓲ ꓡ ꓪ꓿ ꓔꓴ ꓪ ꓟꓬ ꓔꓶ ꓔꓲ ꓣꓳ ꓠꓬ ꓓꓰꓽ ꓤ ꓔꓬ ꓫꓵꓽ ꓥꓳ꓿ Master, who did sin? This man or his parents that he was born blind? ꓢꓲ ꓤ ꓔꓶ ꓠ ꓠꓬ ꓡꓳ꓿ ꓕꓲ ꓟ ꓠꓲ ꓟꓹ ꓟ ꓦꓲ ꓛꓲ ꓗꓪ ꓚꓬꓴ ꓡꓰ ꓟꓬ ꓔꓶ ꓥ ꓐꓰ ꓢꓲ ꓕꓲ ꓟ ꓮꓸ ꓫꓵ ꓑꓶꓸ ꓓꓴ ꓠꓲ ꓥ꓾ ꓬꓲ ꓝꓴꓲ ꓑꓶꓸ ꓓꓴ ꓠꓲ ꓥ ꓐꓰ ꓠ ꓠꓬ ꓟ ꓥ ꓡꓳ꓿ Neither had this man sinned nor his parents. ꓢꓲ ꓒꓽ ꓬꓰ-ꓢꓴ ꓡꓰ ꓬꓲ ꓟꓹ ꓟ ꓝꓴꓲ ꓑꓶꓸ ꓓꓴ ꓟꓲ ꓟꓽ ꓥ꓾ ꓬꓲ ꓝꓴꓲ ꓑꓶꓸ ꓓꓴ ꓟꓲ ꓟꓽ ꓥ꓿ But that the works of God should be made manifest in him. ꓪꓴ-ꓢ ꓟꓲ ꓓꓳꓽ ꓬꓲ ꓠꓯꓸ ꓗꓪ ꓐꓰ ꓓꓳ ꓡ ꓝꓲ ꓓꓴ ꓥ ꓡꓳ꓿ While it is day. The night cometh when no man can work. As long as I am in the world, ꓥꓪ ꓠꓬ ꓟꓲ ꓠꓯ ꓗꓪ ꓟ ꓠꓬꓲ ꓟꓶ ꓓꓴ ꓥ ꓡꓳ꓿ ꓥꓪ ꓔꓬ ꓕꓯ ꓡꓰ ꓐꓹ ꓐ ꓟꓲꓽ ꓔꓯ ꓬꓰ ꓠ ꓔ ꓡꓳ꓿ ꓟꓳꓼ ꓡꓳ ꓕꓯ ꓡꓰ ꓐꓹ ꓐ ꓟꓲꓽ ꓔꓯ ꓬꓰ ꓠ ꓔ ꓡꓳ ꓐꓯ ꓢꓲ ꓢꓲ ꓒꓽ ꓬꓰ-ꓢꓴ ꓬꓲ ꓔꓲꓸ ꓙꓵ ꓟ ꓐꓰ ꓠꓱꓸ ꓦꓱꓽ ꓟ ꓜꓳꓽ ꓢꓲ ꓠꓬꓲ ꓠꓴ ꓢꓲ ꓠꓬꓲ ꓬꓲ ꓟꓬ ꓢꓲꓽ ꓗꓪ ꓦꓰꓼ ꓖꓶˍ ꓟ ꓚꓱꓼ ꓥ ꓡꓳ꓿ ꓙꓽ ꓢꓲ ꓡꓳ ꓬꓲꓻ ꓐꓱ ꓗꓪ ꓞꓲꓽ ꓙꓰ ꓐꓰ ꓐꓯˍ ꓡꓳ꓿ ꓟꓬ ꓔꓶ ꓤ ꓠꓬ ꓕꓲ ꓞꓲꓼ ꓢꓲ ꓡꓳ ꓬꓲ ꓐꓱ ꓗꓪ ꓬꓲ ꓓꓵꓽ ꓙꓰ ꓢꓲ ꓟꓬ ꓢꓶꓽ ꓔꓯ ꓞꓲꓼ ꓬꓰ ꓠꓹ ꓟ ꓐꓱ ꓬꓲ ꓬꓰˍ ꓡꓳ꓿ ꓕꓱ ꓟ ꓠꓬ ꓢꓲ ꓡꓳ ꓬꓲ ꓐꓱ ꓥ ꓡꓳ꓿ ꓮ ꓡ ꓢꓲ ꓡꓳ ꓬꓲ ꓐꓱ ꓐꓯˍ ꓟ ꓕꓱ ꓟ ꓠꓽ ꓮ ꓡꓲ ꓫꓵꓽ ꓥ ꓐꓯ ꓕꓽ ꓢꓲ ꓒꓽ ꓬꓰ-ꓢꓴ ꓟꓲ ꓠꓯ ꓗꓪ ꓟꓽ ꓬꓯꓼ ꓡ ꓕꓯ ꓟꓽ ꓦꓵ ꓡ ꓕꓯ ꓗꓳ ꓐꓳ ꓮꓽ ꓟꓶ ꓟꓶ ꓐꓰ ꓪꓴ-ꓢ ꓡꓰ ꓞꓳ ꓤ ꓔꓯ ꓟꓽ ꓙꓬ ꓐꓰ ꓗꓷ ꓡꓰ ꓫꓵꓽ ꓥ ꓡꓳ꓿ ꓮ ꓡꓲ ꓚ ꓐꓯ ꓕꓽ ꓞꓳ ꓤ ꓐꓴ ꓛꓬꓻ ꓖꓴ ꓥꓳꓽ ꓖꓴ ꓑꓶꓸ ꓓꓴ ꓠꓲ ꓪꓴ-ꓢ ꓟꓽ ꓙꓬ ꓐꓰ ꓬꓲꓼ ꓗꓷ ꓟ ꓦꓬꓼ ꓠꓬꓲ ꓥ ꓡꓳ꓿ ꓪꓴꓸ ꓟ ꓦꓬꓼ ꓠꓬꓲ ꓗꓪ ꓒ-ꓡꓲ-ꓢꓷ ꓐꓴ ꓦꓬꓼ ꓠꓬꓲ ꓓꓳ ꓡꓳ ꓫꓵꓽ ꓥ꓿ ꓪꓴꓸ ꓔꓯ ꓖꓳ ꓟ ꓦꓬꓼ ꓠꓬꓲ ꓗꓪ ꓪꓴ-ꓢ ꓟꓽ ꓙꓬ ꓐꓰ ꓗꓷ ꓕꓯ ꓪꓴ-ꓢ ꓠꓬ ꓬꓲ ꓪꓽ ꓔꓯ ꓬꓲꓻ ꓐꓱ ꓔꓯ ꓣꓱꓽ ꓢꓲ ꓠꓲ ꓬꓲꓻ ꓐꓱ ꓕꓲ ꓟ ꓗꓪ ꓟꓴꓽ ꓗꓪ ꓝꓲ ꓓꓴ ꓗꓪ ꓐꓰ ꓡꓳ ꓡ ꓝꓲ ꓕꓯ ꓠꓻ ꓓꓴ ꓙꓳ ꓢꓴ ꓖꓳ ꓗꓪ ꓞꓲꓽ ꓪ ꓬꓰ ꓠꓬ ꓔꓶ ꓞꓰꓻ ꓪ ꓬꓰ ꓠꓬ ꓠꓻ ꓓꓴ ꓓꓻ ꓣꓳ ꓬꓲ ꓫꓵꓽ ꓥ ꓪ ꓐꓰ ꓕꓱ ꓡꓱ ꓣꓳ ꓡꓳꓸ ꓟꓴˍ꓿ ꓥꓪ ꓢꓲ ꓡꓳꓸ ꓬꓲ ꓐꓱ ꓗꓪ ꓞꓲꓽ ꓬꓰ ꓟ ꓔꓯ ꓡꓯꓼ ꓟꓲ ꓫꓵ ꓡꓳꓸ ꓠꓬꓲ ꓡꓯ꓿ ꓬꓲ ꓟꓬ ꓢꓶꓽ ꓟꓳꓻ ꓡ ꓪ꓿ this not he that sat and begged? This is he. No, he is like him. I am he. How were thine eyes opened? ꓠꓴ ꓠꓽ ꓦꓲ ꓠꓬꓲ ꓢꓶꓽ ꓟꓽ ꓟꓳꓻ ꓢꓲ ꓓꓲꓽ ꓙꓽ ꓔꓬ ꓢꓴ ꓟꓽ ꓥ꓾ ꓮ ꓟ ꓠꓴ ꓟꓽ ꓥ꓿ ꓥꓳ ꓖꓳ ꓟ ꓥ ꓥ ꓡꓳ꓿ ꓢꓲ ꓒꓽ ꓬꓰ-ꓢꓴ ꓡꓰ ꓬꓲ ꓔꓯ ꓬꓰ ꓖꓶ ꓗꓷ ꓟ ꓠꓲꓸ ꓜꓲꓽ ꓟꓲ ꓖꓶ ꓗꓷ ꓢꓲ ꓬꓲ ꓔꓯ ꓞꓲꓽ ꓡꓰ ꓝꓲˍ ꓟ ꓔꓯ ꓟꓸ ꓖꓶˍ ꓡꓳ꓿ How did you receive your sight? ꓮ ꓡꓲ ꓐꓰ ꓠꓴ ꓠꓽ ꓠꓲ ꓟꓳꓻ ꓣꓳ ꓫꓵꓽ ꓥ ꓐꓰ ꓡꓯꓼ ꓟꓲ ꓫꓵꓻ ꓒ ꓡꓲ ꓢꓲ ꓗꓪ ꓐꓰ ꓬꓲ ꓔꓯ ꓠ ꓠꓬꓲˍ ꓡꓳ꓿ ꓮ ꓕꓯ ꓢꓲ ꓒꓽ ꓬꓰ-ꓢꓴ ꓗꓪ ꓐꓰ ꓬꓲ ꓔꓯ ꓠꓲꓸ ꓜꓲꓽ ꓟꓲ ꓢꓲ ꓠꓬꓲ ꓢꓲ ꓡꓳ ꓣꓴ ꓐꓰ ꓗꓪ ꓞꓲꓽ ꓝꓲˍ ꓟ ꓚꓱꓽ ꓔꓯ ꓬꓲ ꓐꓯ ꓖꓶˍ ꓟ ꓥ ꓡꓳ꓿ This man is not of God, because he keepeth not the Sabbath day. How can ꓢꓲ ꓒꓽ ꓬꓰ-ꓢꓴ ꓠꓲ ꓫꓵꓽ ꓠꓬꓲ ꓟ ꓔꓯ ꓕꓱ ꓡꓱ ꓬꓰ ꓟ ꓠꓽ ꓦꓲ ꓠꓬꓲ ꓟ ꓔꓯ ꓕꓱ ꓡꓱ ꓟꓲꓽ ꓬꓰ ꓟ ꓑꓶꓸ ꓓꓴ ꓠꓲ ꓪꓴ-ꓢ ꓚ ꓚꓳ ꓡꓳ ꓫꓵꓽ ꓠꓲ ꓟꓽ ꓥ ꓐꓷ ꓥꓳ ꓐꓰ ꓬꓲ ꓪꓽ ꓐꓯˍ ꓡꓳ꓿ A man that is a sinner do such miracles? ꓗꓳꓸ ꓢ ꓕꓲ ꓣꓳ ꓠꓲ ꓐꓯꓳ꓾ ꓬꓲ ꓪꓴ-ꓢ ꓚ ꓚꓳ ꓟꓽ ꓥ ꓐꓯ ꓕꓱ ꓡꓱ ꓓꓴꓽ ꓙꓽ ꓟꓶ ꓓꓴ ꓮ ꓡꓲ ꓬꓰ ꓐ ꓡ ꓢꓰꓽ ꓐꓯˍ ꓡꓳ꓿ What sayest thou of him, that he hath opened thine eyes? ꓠꓴ ꓮ ꓡꓲ ꓐꓰ He is a prophet. ꓬꓲ ꓔꓯ ꓠꓴ ꓮ ꓡꓲ ꓓꓴꓽ ꓙꓽˍ ꓡꓳ ꓐꓯˍ ꓠꓬ ꓟꓷꓽ ꓠꓷꓹ ꓝꓸ ꓢꓴ ꓕꓲ ꓣꓳ ꓥꓳ ꓐꓰ ꓐꓯˍ ꓡꓳ꓿ ꓟꓽ ꓙꓲˍ ꓟ ꓑꓶꓸ ꓓꓴ ꓠꓲ ꓬꓲ ꓒꓽ ꓢꓲ ꓟ ꓡꓰ ꓕꓲ ꓧꓶꓸ ꓘꓴ ꓩꓴ ꓠꓹ ꓟ ꓐꓱ ꓬꓰˍ ꓡꓳ꓿ ꓬꓲ ꓢꓲ ꓟꓳꓻ ꓡ ꓢꓴ ꓬꓲ ꓐꓹ ꓐ ꓐꓰ ꓬꓲ ꓟꓸ ꓟ ꓡꓰ ꓘꓴ ꓩꓴ ꓡ ꓪ꓿ Is this your son, who thou sayest was born blind? ꓕꓱ ꓟ ꓠꓬ ꓠꓴ ꓜꓽ ꓥꓪ How then doth he now see? ꓦꓲ ꓟ ꓘꓶꓽ ꓗꓪ ꓚꓳꓸˍ ꓡꓰ ꓐꓰ ꓟꓬ ꓔꓶ ꓢꓲ ꓦꓵꓻ ꓡ ꓟ ꓥ ꓡ ꓐꓰ ꓬꓲ ꓒꓽ ꓢꓲ ꓟ ꓠꓽ ꓠꓬ꓿ ꓥꓪ ꓜꓽ ꓠꓬ ꓞꓲ ꓪꓴꓽ ꓡꓳ꓿ ꓝꓮꓲ ꓬꓲ ꓔꓯ ꓠꓴ ꓪꓽ ꓠ ꓠꓬꓲ ꓙꓲꓽ ꓙꓳˍ ꓡꓳ ꓐꓯˍ ꓟ ꓡꓰ ꓗꓴꓸ ꓙꓲꓽ ꓙꓱꓽ ꓢꓲ ꓠꓬꓲ ꓐꓯˍ ꓡꓳ꓿ Or who hath opened his eyes? We know not. He is of age. Ask him. He shall speak for himself. Give God the praise. We know that this man Jesus is a sinner. ꓕꓱ ꓟ ꓔꓯ ꓟꓳꓻ ꓡ ꓝꓲ ꓢꓴ ꓬꓰ-ꓢꓴ ꓠꓽ ꓠꓲ ꓝꓴꓲ ꓙꓳ ꓢꓴ ꓥꓳ ꓐꓰ ꓥꓪ ꓠꓴꓽ ꓓꓴꓽ ꓙꓽˍ ꓥ ꓐꓰ ꓒ-ꓡꓲ-ꓢꓷ ꓕꓲ ꓒꓳꓹ ꓗꓪ ꓐꓰ ꓦꓲ ꓥ꓿ He be a sinner or no, I know not. One thing I know. ꓟꓬ ꓔꓶ ꓗꓪ ꓐꓰ ꓐꓯˍ ꓡꓳ꓿ ꓢꓲ ꓒꓽ ꓬꓰ-ꓢꓴ ꓠꓬ ꓝꓴꓲ ꓙꓳ ꓢꓴ ꓥꓳ ꓐꓯ ꓔ ꓠꓽ ꓪꓴ-ꓢ ꓡꓰ ꓬꓲ ꓔꓯ ꓟꓽ ꓠ ꓡꓳꓹ ꓖꓶ ꓡ꓿ ꓥꓪ ꓔꓯ ꓗꓪ ꓓꓻ ꓬꓲ ꓝꓲ ꓐ ꓡ ꓢꓰ꓿ What did he to thee? How opened he thine eyes? ꓠꓴ ꓟꓬ ꓢꓶꓽ ꓟ ꓮ ꓡꓲ ꓟꓳꓻ ꓡ ꓝꓲ ꓫꓬ ꓡꓯꓼ ꓟꓲ ꓫꓵ ꓠ ꓠꓬꓲˍ ꓡꓳ꓿ ꓬꓲ ꓠꓬ ꓬꓲ ꓚꓰ ꓪꓴꓸ ꓗꓪ ꓚꓬꓴˍ ꓡꓰ ꓕꓱ ꓡꓱ ꓟꓬ ꓔꓶ ꓔꓯ ꓓꓻ ꓬꓲ ꓝꓲ ꓫꓵꓽ ꓥꓪ ꓟꓽ ꓟꓳꓻ ꓠꓬꓲ꓿ ꓮ ꓡꓲ ꓠꓲ ꓬꓲ ꓠꓯ ꓪꓴ-ꓢ ꓠꓯꓸꓼ ꓗꓪ ꓐꓰ ꓡꓻ ꓟ ꓥ ꓡꓳ ꓐꓰ ꓟꓬ ꓔꓶ ꓠꓬ ꓐꓯˍ ꓟ ꓥ ꓡꓳ꓿ I have told you already. ꓥꓪ ꓠꓴ ꓪꓽ ꓔꓯ ꓮꓽ ꓟꓬ ꓧꓶꓸ ꓟꓸ ꓖꓶ ꓗꓷꓳ꓾ ꓠꓴ ꓪꓽ ꓟꓽ ꓑ ꓙꓽ꓿ Wherefore would you hear it again? ꓠꓴ ꓪꓽ ꓬꓰ-ꓢꓴ ꓚꓴ ꓑꓸ ꓒꓬꓱꓼ ꓡ ꓝꓲ ꓠꓲꓹ ꓫꓵꓸ ꓫꓵꓽ ꓥ ꓡ꓿ Thou art his disciple. ꓟꓽ ꓥ꓿ We are Moses' ꓥ ꓠꓴ ꓠꓬ ꓟꓳ-ꓫꓲ ꓬꓲ ꓚꓴ ꓑꓸ ꓥ꓿ We know that God spake unto Moses, as for this fellow, ꓪꓴ-ꓢ ꓠꓽ ꓟꓳ-ꓫꓲ ꓔꓯ ꓮꓽ ꓙꓵ ꓐꓯ ꓪꓴꓸ ꓫꓵꓽ ꓥꓳ꓿ not from whence he is. Why herein is a marvelous thing that you know not from whence he is, and yet he hath opened mine eyes. ꓮ ꓡꓲ ꓟꓲ ꓥꓪ ꓟꓬ ꓢꓶꓽ ꓔꓯ ꓕꓱ ꓡꓱ ꓟꓳꓻ ꓡ ꓝꓲˍ ꓟ ꓔꓯ ꓠꓴ ꓪꓽ ꓮ ꓡꓲ ꓐꓰ ꓝꓴꓲ ꓙꓳ ꓢꓴ ꓐꓰ ꓐꓯˍ ꓟ ꓥ꓿ We know that God heareth not sinners. ꓪꓴ-ꓢ ꓠꓽ ꓠꓲ ꓝꓴꓲ ꓙꓳ ꓢꓴ ꓐꓯ ꓘꓶꓽ ꓔꓯ ꓟꓽ ꓠ ꓠꓹ ꓡ꓿ If any man be a worshipper of God and doeth his will, him he heareth. ꓪꓴ-ꓢ ꓠꓲꓹ ꓠꓴ ꓢꓴ ꓔꓯ ꓓꓰꓽ ꓪꓴ-ꓢ ꓡꓰ ꓓꓽ ꓔꓳꓹ ꓡꓳ ꓫꓵꓽ ꓥꓳ꓿ Since the world began, was it not heard that any man opened the eyes of one that was born blind? ꓮ ꓡꓲ ꓠꓬꓲ ꓬꓲ ꓚꓰꓹ ꓪꓴꓸ ꓗꓪ ꓚꓳꓸˍ ꓡꓰ ꓟꓬ ꓔꓶ ꓔꓯ ꓓꓻ ꓡ ꓝꓲ ꓫꓵꓽ ꓥꓪ ꓟꓽ ꓑ ꓙꓽ ꓠꓬꓲ꓿ ꓟꓬ ꓔꓶ ꓔꓯ ꓕꓱ ꓡꓱ ꓓꓴꓽ ꓙꓽ ꓟꓶ ꓓꓴ ꓓꓻ ꓡ ꓝꓲˍ ꓟ ꓠꓽ ꓪꓴ-ꓢ ꓬꓲ ꓗꓪ ꓐꓰ ꓥ ꓡꓳ ꓐꓯˍ ꓡꓳ꓿ If this man were not of God, he could do nothing. ꓪꓴ-ꓢ ꓚꓬꓴ ꓚꓬꓴ ꓟꓽ ꓥ ꓠꓬ ꓬꓲ ꓬꓰ ꓟꓽ ꓐ꓿ Born in sin, and dost thou teach us? ꓠꓴ ꓪꓽ ꓠꓬ ꓝꓴꓲ ꓙꓳ ꓢꓲ ꓠꓴ ꓠꓽ ꓝꓴꓲ ꓙꓳ ꓢꓲ ꓦꓵꓻ ꓡ ꓢꓴ ꓕꓲ ꓣꓳ ꓥ ꓢꓲ ꓥ ꓠꓴ ꓔꓯ ꓟꓸ ꓒ ꓬꓰˍ ꓡ꓿ ꓬꓲ ꓒꓽ ꓢꓲ ꓟ ꓑ ꓕꓲ ꓗꓪ ꓘꓶꓸ ꓗꓸ ꓛꓲ ꓢꓲ ꓪꓴꓸ ꓡꓰ ꓧꓳ ꓔꓬ ꓡꓳ꓿ Dost thou believe on the Son of God? ꓢꓲ ꓒꓽ ꓬꓰ-ꓢꓴ ꓡꓰ ꓐꓯꓳ꓾ ꓠꓴ ꓪꓴ-ꓢ ꓤ ꓔꓯ ꓠꓲꓹ ꓙꓵꓻˍ ꓟ ꓥ ꓡ ꓐꓯˍ ꓡꓳ꓿ ꓟꓬ ꓔꓶ ꓠꓬ ꓢꓲ ꓒꓽ ꓬꓰ-ꓢꓴ ꓐꓰ ꓟꓽ ꓚꓲ ꓛꓬ ꓢꓲ That I might believe on him. ꓪꓴ-ꓢ ꓤ ꓖꓳ ꓕꓲ ꓣꓳ ꓟ ꓗꓪ ꓥ ꓐꓯˍ ꓡꓳ꓿ And it is he that talketh with me. ꓠꓴ ꓐꓰ ꓫꓸ ꓕꓱ ꓔꓬ ꓟ ꓥꓪ ꓥꓳ ꓐꓯˍ ꓡꓳ꓿ ꓢꓲ ꓒꓽ ꓬꓰ-ꓢꓴ ꓬꓲ ꓔꓯ ꓮꓽ ꓘꓶꓸ ꓠꓲꓹ ꓒꓴ ꓢꓲ ꓜꓲ ꓡ ꓟ ꓥ ꓡꓳ꓿ ꓮ ꓔꓯ ꓐꓯ ꓓꓽ ꓬꓰ-ꓢꓴ ꓠꓬ ꓪꓴ-ꓢ ꓤ ꓥ ꓟ꓾ ꓬꓰ-ꓢꓴ ꓠꓬ ꓪꓴ-ꓢ ꓚꓸ ꓚꓳꓸ ꓥ ꓟ ꓔꓯ ꓗꓴꓸ ꓙꓲ ꓙꓱꓽ ꓢꓲ ꓠꓬꓲ ꓢꓷꓸ ꓙ ꓟꓳ ꓙ ꓗꓪ ꓟ ꓑꓶꓸ ꓓꓴ ꓠꓲ ꓢꓲ ꓒꓽ ꓬꓰ-ꓢꓴ ꓬꓲ ꓠꓲ ꓗꓪ ꓡ ꓟ ꓐꓯ ꓟꓶ ꓘꓶꓽ ꓟ ꓦꓬꓼ ꓠꓬꓲ ꓕꓲ ꓟ ꓠꓯꓸꓼ ꓗꓪ And that they which see ꓟꓽ ꓟꓳꓻ ꓢꓴˍ ꓟꓲ ꓟꓳꓻ ꓡ ꓥꓳ꓿ Are we blind? ꓝꓮꓲ ꓟꓬ ꓢꓶꓽ ꓟꓳꓻ ꓢꓴ ꓠꓬ ꓟꓬ ꓔꓶ ꓐꓰ ꓗꓷ ꓬꓯꓼ ꓥꓳ ꓐꓯˍ ꓕꓯ꓾ ꓥꓪ ꓠꓴꓽ ꓠꓬ ꓟꓬ ꓔꓶ ꓥꓳ ꓐꓰ ꓠꓴ ꓓꓴꓽ ꓙꓽ ꓢꓲ ꓐꓯ ꓠꓲꓹ ꓫꓵˍ ꓟ ꓥ ꓡ ꓐꓰ ꓒ-ꓡꓲ-ꓢꓷ ꓕꓲ ꓒꓳꓹ ꓗꓪ ꓐꓰ ꓐꓯˍ ꓡꓳ꓿ Also, If ye were blind, ye should have no sin. ꓠꓴ ꓪꓽ ꓟꓬ ꓔꓶ ꓐꓯ ꓠꓽ ꓠꓴ ꓪꓽ ꓟꓳꓻ ꓡ ꓠ ꓔꓳꓸ ꓫꓵꓽ ꓥꓳ ꓐꓰ ꓢꓲ ꓒꓽ ꓬꓰ-ꓢꓴ ꓡꓰ ꓐꓯ ꓖꓶˍ ꓡꓳ꓿ But now ye say, We see. Therefore your sin remaineth. ꓥ ꓪ ꓖꓳ ꓡꓱ ꓠꓬꓲ ꓕꓱ ꓕꓲ ꓙꓲ ꓗꓪ ꓠꓽ ꓠꓲ ꓢꓲ ꓡꓳ ꓬꓲꓻ ꓐꓱ ꓠꓬꓲ ꓖꓴ ꓔꓯ ꓗꓴꓸ ꓙꓲ ꓙꓱ ꓢꓲ ꓬꓳ ꓔꓯ ꓑꓹ ꓤ ꓡꓳ ꓠꓬꓲ ꓡꓯ꓿ ꓢꓲ ꓡꓳ ꓬꓲꓻ ꓐꓱ ꓠꓬ ꓔꓯ ꓗꓪ ꓔꓯ ꓟ ꓠꓽ ꓠꓲ ꓬꓲ ꓪꓴꓸ ꓕꓲ ꓕꓲ ꓢꓲ ꓟ ꓠꓲ ꓖ-ꓡꓲ-ꓡꓲ ꓡꓴ ꓐꓱ ꓟ ꓥ ꓡꓳ꓿ ꓗꓪ ꓙꓳ ꓗꓴ ꓐꓴ ꓠꓬ ཚ་པོ་ꓡꓴ་ꓐꓱ ꓟ ꓥ ꓡꓳ꓿ ཚ་པོ་ꓡꓴ་ꓐꓱ ꓟ ꓗꓪ ꓚꓱꓹ ꓔꓯ ꓗꓪ ꓡꓯꓼ ꓶꓸ ꓕꓲ ꓛꓱꓽ ꓗꓪ ꓠꓽ ꓠꓲ ꓙꓱ-ꓣꓴ-ꓢ-ꓡꓱ ꓟ ꓕꓲ ꓘꓪ ꓥꓳ꓿ ꓙꓱ-ꓣꓴ-ꓢ-ꓡꓱ ꓟ ꓑ ꓕꓲ ꓗꓪ ꓥ ꓢꓲ ꓠꓬꓲ ꓡꓳ ꓒꓱ ꓑ ꓕꓲ ꓥꓳ꓿ ꓓ-ꓪꓴ ꓡꓳ ꓒꓱ ꓑ ꓕꓲ ꓠꓽ ꓠꓲ ꓢꓲ ꓡꓳ ꓬꓲꓻ ꓐꓱ ꓟ ꓔꓯ ꓗꓪ ꓙꓳ ꓫꓵꓽ ꓥ ꓐꓯ ꓟ ꓡꓰ ꓗꓴꓸ ꓙꓲ ꓙꓱ ꓢꓲ ꓠꓬꓲ ꓬꓳ ꓡꓳ ꓟꓳ ꓪ ꓓꓻ ꓡꓳ꓿ ꓮ ꓟꓶ ꓔꓯ ꓗꓪ ꓠꓲ ꓠꓲꓹ ꓛꓵ ꓪꓰ ꓜꓽ ꓟ ꓕꓲ ꓟ ꓠꓲ ꓢꓲ ꓡꓳ ꓬꓲꓻ ꓐꓱ ꓟ ꓠꓲ ꓕꓲ ꓘꓪ ꓥ ꓪ꓿ ꓮ ꓡ ꓕꓲ ꓞꓲ ꓢꓲ ꓡꓳ ꓬꓲꓻ ꓐꓱ ꓟ ꓬꓲ ꓘꓪ ꓪ ꓑ ꓕꓲ ꓗꓪ ꓬꓳ ꓬꓲ ꓘꓶꓻ ꓙꓲ ꓗꓪ ꓡꓳ ꓟꓳ ꓟ ꓕꓲ ꓕꓲ ꓑꓹ ꓤ ꓡꓳ ꓠꓬꓲ ꓡꓯ꓿ ꓟ ꓠꓲ ꓢꓲ ꓡꓳ ꓬꓲꓻ ꓐꓱ ꓑ ꓕꓲ ꓡꓳ ꓟꓳ ꓟ ꓔꓯ ꓥꓳ ꓓ-ꓪꓴ ꓡꓳ ꓒꓱ ꓐꓯ ꓓꓴ ꓟ ꓕꓲ ꓘꓪ ꓥ ꓡꓳ꓿ ꓢꓲ ꓡꓳ ꓬꓲꓻ ꓐꓱ ꓜꓽ ꓜꓽ ꓟ ꓢꓲ ꓓ-ꓪꓴ ꓡꓳ ꓒꓱ ꓟ ꓠꓲ ꓔꓲ ꓜꓳꓽ ꓡꓰ ꓧꓳꓹ ꓫꓵꓽ ꓥ ꓪ ꓐꓯ ꓟ ꓟꓳ꓿ ꓕꓲ ꓟ ꓬꓲ ꓟ ꓑ ꓕꓲ ꓑ ꓠꓷꓼ ꓗꓪ ꓡꓳ ꓟꓳ ꓠꓴ ꓔꓶ ꓥ ꓡꓳ꓿ ꓗꓴ ꓐꓳ ꓥ ꓟꓲ ꓙꓲ ꓙꓲ꓿ ꓑ ꓕꓲ ꓑ ꓠꓷꓼ ꓗꓪ ꓟꓳ ꓠꓴ ꓔꓶ ꓥꓳ꓿ ꓕꓲ ꓟ ꓠꓲ ꓙꓲ-ꓣꓴ-ꓢ-ꓡꓱ ꓗꓪ ꓓ-ꓪꓴ ꓡꓳ ꓒꓱ ꓗꓪ ꓡꓳ ꓟꓳ ꓠꓴ ꓔꓶ ꓥ ꓪ꓿ ꓕꓲ ꓟ ꓠꓲ ꓢꓲ ꓡꓳ ꓬꓲꓻ ꓐꓱ ꓗꓪ ꓗꓴ ꓐꓳ ꓙꓰ ꓠꓹ ꓟ ꓗꓪ ꓥ ꓡꓳ꓿ ꓕꓲ ꓟ ꓠꓲ ꓢꓲ ꓡꓳ ꓬꓲꓻ ꓐꓱ ꓟ ꓥꓳ ꓐꓰ ꓢꓷꓸ ꓞꓲ ꓠꓲꓹ ꓫꓵ ꓕꓲ ꓗꓪ ꓪꓽ ꓖꓶ ꓛꓳ ꓠꓬ ꓕꓲ ꓟ ꓟꓶ ꓮ ꓙꓰ ꓖꓶ ꓔꓲ ꓣꓴ ꓥ ꓟꓶ ꓖꓶ꓿ ꓕꓲ ꓟ ꓥ ꓡꓳ꓿ ꓗꓴ ꓐꓳ ꓙꓰ ꓙꓲ ꓠꓹ ꓟ ꓐꓱ ꓶ ꓪꓽ ꓔꓯ ꓡꓰ ꓙꓰ ꓖꓴ ꓟ ꓬꓲ ꓞꓱ ꓞꓱ ꓔꓯ ꓡꓰ ꓬꓲ ꓦ ꓐꓴ ꓟ ꓑ ꓕꓲ ꓑ ꓠꓷꓼ ꓗꓪ ꓐꓰ ꓟꓳ ꓠꓴ ꓔꓶ ꓥꓳ꓿ ꓕꓲ ꓔꓶ ꓥ ꓡꓳ ꓢꓲ ꓡꓳ ꓬꓲꓻ ꓐꓱ ꓟ ꓠꓬ ꓗꓪ ꓜꓽ ꓠꓴ ꓡꓰ ꓔꓲ ꓣꓳ ꓙꓰ ꓚꓪ꓿ ꓕꓲ ꓔꓶ ꓥꓳ꓿ ꓕꓲ ꓟ ꓔ ꓛꓲ ꓬꓲꓻ ꓙꓰ ꓟ ꓟꓶ ꓓꓶꓽ ꓖꓶ ꓔꓲ ꓙꓲ ꓓꓳ ꓢꓲ ꓥ꓿ ꓟꓸ ꓑ ꓕꓲ ꓑ ꓠꓶꓽ ꓗꓪ ꓟꓳꓻ ꓠꓴ ꓔꓶ ꓠꓴ ꓕꓲ ꓟ ꓠꓽ ꓠꓲ ꓢꓲ ꓡꓳ ꓙꓲ ꓐꓱ ꓟ ꓥ ꓡꓳ꓿ ꓔꓲ ꓔꓶ ꓠꓯ ꓢꓴ ꓠꓴ ꓔꓶ ꓥ ꓡꓳ꓿ ꓔ ꓛꓲ ꓔꓲ ꓙꓳ ꓥ꓿ ꓔꓯ ꓟ ꓗꓴ ꓐꓴ ꓢꓲ ꓡꓳ ꓙꓲ ꓐꓱ ꓔꓲ ꓙꓲ ꓡ ꓠꓴ ꓔꓶ ꓕꓲ ꓟ ꓥ ꓡꓳ ꓐꓰ ꓔꓲ ꓡꓰ ꓬꓳ ꓟꓳꓸ ꓖꓶ ꓠꓲꓹ ꓫꓵˍ ꓟ ꓥ ꓪ꓿ ꓮ ꓡꓲ ꓠꓬꓲ ꓝꓮꓲ ꓔꓯ ꓝꓸ ꓠꓽ ꓠꓲ ꓢꓲ ꓡꓳ ꓙꓲ ꓐꓱ ꓗꓪ ꓚꓳꓸ ꓠꓲ ꓞꓼ ꓐꓳ ꓡꓴꓽ ꓐꓱˍ ꓓꓶꓽ ꓕꓽ ꓠꓲ ꓟꓲ ꓔꓯ ꓢꓲ ꓐꓯ ꓠꓬ 14 ꓕꓶ꓾ ꓖ-ꓡꓲ-ꓡꓲ ꓡꓴꓽ ꓐꓱˍ ꓐꓯ ꓕꓽ ꓠꓽ ꓠꓲ 70 ꓕꓶ ꓕꓲ ꓡꓰ ꓙꓳ ꓥ ꓐꓯˍ ꓟ ꓔꓯ ꓗꓴꓸ ꓙꓲ ꓙꓲꓽ ꓢꓲ ꓠꓬꓲ ꓡꓳꓸ ꓟꓳˍ ꓡꓳ꓿ ꓮ ꓡ ꓕꓲ ꓘꓴꓻ ꓚꓳꓸ ꓠꓲ ꓢꓲ ꓡꓳ ꓙꓲ ꓐꓱ ꓟ ꓢꓲ ꓓ-ꓪꓴ ꓡꓳ ꓒꓱ ꓪ ꓠꓲ ꓕꓲ ꓜꓶꓽ ꓥ ꓪ꓿ ꓪꓽ ꓘꓴ ꓦꓲ ꓟ ꓗꓪ ꓓꓶꓽ ꓕꓽ ꓠꓲ ꓬꓲ ꓑꓯꓸ ꓔꓯ ꓢꓲ ꓐꓯ ꓕꓽ ꓠꓲ 965 ꓓꓰꓽ ꓙꓳ ꓥ꓿ 965 ꓕꓲ ꓜꓶꓽ ꓥ ꓡꓳ꓿ ꓮ ꓡꓲ ꓠꓬꓲ ꓢꓲ ꓡꓳ ꓙꓲ ꓐꓱ ꓕꓱ ꓟ ꓠꓽ ꓠꓲ ꓓ-ꓪꓴ ꓡꓳ ꓒꓱ ꓐꓰ ꓕꓲ ꓗꓪ ꓢꓳ-ꓡꓳ-ꓟꓳ ꓪꓽ ꓘꓴ ꓦꓲ ꓐꓰ ꓜꓶꓽ ꓜꓶꓽ ꓓꓳ ꓫꓵꓽ ꓗ ꓡꓳ ꓐꓰ ꓕꓲ ꓡꓰ ꓢꓷꓸ ꓝꓲ ꓠꓲꓹ ꓫꓵˍ ꓡꓳ꓿ ꓝꓮꓲ ꓕꓲ ꓟ ꓔꓯ ꓣꓳ ꓟꓴꓽ ꓗꓪ ꓐꓰ ꓐꓯ ꓕꓽ ꓠꓬ ꓮ ꓡ ꓮ ꓡꓲ ꓠꓬꓲ ꓢꓲ ꓡꓳ ꓙꓲ ꓐꓱ ꓗꓪ ꓙꓳ ꓣꓳ ꓟꓴꓽ ꓔꓯ ꓢꓲ ꓐꓯ ꓗꓹ ꓕꓽ ꓠꓲ ꓟꓲ ꓔꓯ ꓢꓲ ꓐꓯ ꓕꓽ ꓠꓲ 4000 ꓕꓶ 3500 ꓐꓰ 4000 ꓕꓶ ꓗꓪ ꓕꓲ ꓡꓰ ꓙꓳ ꓫꓵꓽ ꓥ꓿ ꓕꓲ ꓟ ꓙꓲ ꓦꓲ ꓙ ꓖꓴ ꓗꓪ ꓙꓳ ꓠꓲ ꓐꓯ ꓕꓲ ꓟ ꓥ ꓪ ꓐꓯ ꓢꓲ ꓠꓬꓲ ꓟꓲ ꓟꓲ ꓣꓳ ꓢꓳ ꓣꓳ ꓓꓳ ꓠꓽ ꓠꓲ ꓕꓲ ꓗꓪ ꓛꓬ ꓔ ꓡꓳ꓿ ꓢꓲ ꓡꓳ ꓙꓲ ꓐꓱ ꓚꓱꓹ ꓔꓯ ꓗꓴꓸ ꓙꓲ ꓙꓲ ꓢꓲ ꓣꓳ ꓢꓳ ꓣꓳ ꓗꓷ ꓟ ꓥ ꓡꓳ꓿ ꓪꓴ-ꓢ ꓡꓰ ꓶ ꓥꓳ ꓙꓱ ꓗꓷ ꓝꓲ꓿